ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓱˍ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓑꓶꓸ ꓗꓪ ꓚꓳ A Green Christology ꓐꓯˍ ꓟ ꓬꓲ ꓟꓸ ꓟꓲꓽ ꓠꓬ ꓢꓲ ꓒꓽ ꓬꓰ-ꓢꓴ ꓚꓱꓹˍ ꓐꓰ ꓟꓵꓽ ꓘꓳꓼ ꓐꓯˍ ꓟ ꓬꓲ ꓟꓸ ꓟꓲꓽ ꓙꓳˍ ꓟ ꓔꓯ ꓐꓳ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓢꓲ ꓒꓽ ꓬꓰ-ꓢꓴ ꓠꓬ ꓟꓵꓽ ꓘꓳꓼ ꓔꓯ ꓮ ꓟꓬ ꓗꓪ ꓛꓲ ꓒꓵꓽˍ ꓟ ꓬꓲ ꓕꓱˍ ꓟ ꓮꓽ ꓙꓵ ꓗꓪ ꓟꓵꓽ ꓘꓳꓼ ꓚꓱꓹ ꓐꓽˍ ꓟ ꓔꓯ ꓣꓳꓽ ꓔꓯ ꓐꓯ ꓟꓸ ꓖꓶ ꓡꓳ꓿ ꓠꓬꓲꓸ ꓠꓬꓲ ꓥ ꓟꓲ ꓝꓸ ꓢꓷꓸ ꓐꓯ ꓟꓸ ꓖꓶ ꓓꓴ ꓥꓳ꓿ ꓢꓲ ꓒꓽ ꓬꓰ-ꓢꓴ ꓬꓲ ꓟꓸ ꓟꓲꓽ ꓚ ꓕꓯ ꓔꓯ ꓥꓳꓽ ꓐꓯˍ ꓟ ꓮꓽ ꓙꓵ ꓠꓯꓸꓼ ꓗꓪ ꓟꓵꓽ ꓘꓳꓼ ꓚꓱꓹ ꓚꓱꓹ ꓤ ꓟ ꓞꓲ ꓚꓱꓹ ꓧꓪꓽ ꓫꓵꓽ ꓧꓪꓽ ꓙꓰ ꓚꓱꓹ ꓠꓬꓹ ꓫꓵꓽ ꓠꓬꓹ ꓙꓰ ꓚꓱꓹ ꓢꓲ ꓜꓲ ꓡꓳ ꓜꓲ ꓤ ꓫꓵꓸ ꓡꓳ ꓫꓵꓸ ꓕꓱ ꓡꓱ ꓫꓵꓽ ꓮꓽ ꓙꓵ ꓐꓽˍ ꓟ ꓥ ꓪ꓿ ꓬꓲ ꓠꓬ ꓤ ꓫꓵꓸ ꓫꓵꓸ ꓔ ꓟ ꓚꓱꓹ ꓬꓳ-ꓦ ꓕꓶ 10 ꓕꓱ 1 ꓝꓲꓸ ꓗꓪ ꓐꓰ 18 ꓝꓲꓸ ꓗꓪ ꓠꓬ ꓙꓲˍ ꓟ ꓮ ꓣꓳ ꓡꓳꓸ ꓢꓴ ꓟꓽ ꓙꓲˍ ꓟ ꓮ ꓣꓳ ꓡꓳꓸ ꓢꓴ ꓚꓱꓹ ꓔꓯ ꓢꓲ ꓒꓽ ꓬꓰ-ꓢꓴ ꓡꓰ ꓐꓯ ꓟꓸ ꓖꓶ ꓡ ꓟ ꓙꓳˍ ꓡꓳ꓿ ꓬꓲ ꓡꓰ ꓔꓯ ꓥꓳꓽ ꓐꓯˍ ꓟ ꓠꓯꓸꓼ ꓗꓪ ꓦ ꓟꓲ ꓚꓱꓹ ꓟꓵꓽ ꓚꓱꓹ ꓟꓵꓽ ꓗꓪ ꓣꓳꓽˍ ꓟ ꓬꓲꓼ ꓫꓵꓸ ꓢꓱꓹ ꓪꓰ ꓚꓱꓹ ꓕꓱ ꓡꓱ ꓫꓵꓽ ꓢꓷꓸ ꓪꓰ ꓡꓳ ꓪꓰ ꓦ ꓥ ꓚꓱꓹ ꓔꓯ ꓡꓴꓽ-ꓘꓹ ꓕꓶ 12 ꓕꓱ 27 ꓝꓲꓸ ꓗꓪ ꓣꓳꓽ ꓡꓳꓸ ꓟꓳꓻ ꓓꓻˍ ꓡꓳ꓿ ꓖꓳ ꓟ ꓡꓰ ꓟꓽ ꓞꓲ ꓟꓵꓽ ꓗꓪ ꓙꓱ ꓔꓬ ꓟ ꓠꓬꓹ ꓤ ꓐꓴ ꓚꓱꓹ ꓖꓳ ꓟ ꓡꓰ ꓟꓽ ꓞꓲ ꓡꓴꓽ-ꓘꓹ ꓕꓶ 9 ꓕꓱ 58 ꓝꓲꓸ ꓗꓪ ꓪꓴꓸ ꓓꓵꓽ ꓚꓱꓹ ꓕꓱ ꓡꓱ ꓫꓵꓽ ꓔꓯ ꓔꓯ ꓥꓳꓽ ꓐꓯ ꓟꓸ ꓖꓶ ꓡ ꓡꓳ꓿ ꓢꓲ ꓒꓽ ꓬꓰ-ꓢꓴ ꓠꓬ ꓚꓰꓼ ꓢꓴ ꓢꓲ ꓒꓽ ꓥ ꓡꓳ꓿ ꓚꓰꓼ ꓔ ꓟ ꓠꓯꓸꓼ ꓗꓪ ꓬꓲ ꓥ ꓟꓲ ꓐꓽ ꓡꓳ꓿ ꓬꓲ ꓡꓴꓽ ꓐꓱ ꓗꓪ ꓬꓲ ꓡꓰ ꓟꓲꓽ ꓓꓶꓽ ꓡ ꓟ ꓔꓯ ꓠꓽ ꓡꓰ ꓝꓲˍ ꓟ ꓢꓲ ꓡꓲ ꓐꓰ ꓗꓷ ꓡꓰ ꓝꓲˍ ꓟ ꓟ-ꓘꓳ ꓕꓶ 4 ꓕꓱ 35 ꓝꓲꓸ ꓗꓪ ꓚꓳ 41 ꓝꓲꓸ꓾ ꓟ-ꓕꓲ ꓕꓶ 8 ꓕꓱ 22 ꓝꓲꓸ ꓗꓪ ꓚꓳ ꓠꓲ 25 ꓝꓲꓸ ꓕꓱ ꓡꓱ ꓫꓵꓽ ꓗꓪ ꓡꓳꓸ ꓟꓳˍ ꓡꓳ꓿ ꓖꓳ ꓟ ꓡꓰ ꓟꓽ ꓞꓲ ꓟ-ꓘꓳ ꓕꓶ 6 ꓕꓱ 48 ꓝꓲꓸ ꓗꓪ ꓚꓳ ꓠꓲ 49 ꓝꓲꓸ ꓗꓪ ꓠꓬ ꓢꓲ ꓒꓽ ꓬꓰ-ꓢꓴ ꓬꓲꓻ ꓙꓬ ꓕꓲ ꓢꓲ ꓙ ꓫꓱꓽˍ ꓟ ꓚꓱꓹ꓾ ꓟ-ꓕꓲ ꓕꓶ 14 ꓕꓱ 13 ꓝꓲꓸ ꓗꓪ ꓐꓰ 21 ꓝꓲꓸ꓾ ꓟ-ꓘꓳ ꓕꓶ 8 ꓕꓱ 1 ꓝꓲꓸ ꓗꓪ ꓐꓰ 16 ꓝꓲꓸ꓾ ꓡꓴꓽ-ꓘꓹ ꓕꓶ 9 ꓕꓱ 16 ꓝꓲꓸ ꓗꓪ ꓐꓰ 17 ꓝꓲꓸ꓾ ꓬꓳ-ꓦ ꓕꓶ 6 ꓕꓱ 1 ꓝꓲꓸ ꓗꓪ ꓐꓰ 13 ꓝꓲꓸ ꓗꓪ ꓠꓬ ꓤ ꓪꓳ ꓡꓳꓸ ꓪꓳ ꓔꓯ ꓟꓬꓽ ꓡ ꓝꓲˍ ꓟ ꓑꓸ ꓑꓸ ꓔꓯ ꓟꓬꓽ ꓡ ꓝꓲˍ ꓟ ꓚꓱꓹ ꓕꓱ ꓡꓱ ꓐꓳ ꓔ ꓡꓳ꓿ ꓢꓲ ꓒꓽ ꓬꓰ-ꓢꓴ ꓠꓬ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶˍ ꓡꓳ꓿ ꓬꓲ ꓠꓬ ꓠꓻ ꓓꓴ ꓒꓬꓽ ꓓꓴ ꓔꓳꓹ ꓜꓳꓽ ꓔꓬ ꓢꓴ ꓔꓯ ꓬꓲꓻ ꓙ ꓔ ꓙ ꓡꓳ꓿ ꓓꓻ ꓡꓰ ꓝꓲˍ ꓡꓳ꓿ ꓛꓲ ꓫꓳꓸ ꓡꓯꓼ ꓫꓳꓸ ꓔꓯ ꓠꓻ ꓫꓬꓹ ꓒꓬꓽ ꓫꓬꓹ ꓖꓶˍ ꓡꓳ꓿ ꓟ-ꓘꓳ ꓕꓶ 2 ꓕꓱ 1 ꓝꓲꓸ ꓗꓪ ꓐꓰ 12 ꓝꓲꓸ ꓗꓪ ꓕꓱ ꓡꓱ ꓐꓯ ꓔ ꓡꓳ꓿ ꓡꓯꓼ ꓒꓯꓹ ꓕꓲ ꓒ ꓫꓵꓻ ꓢꓴ ꓤ ꓑꓸ ꓤ ꓔꓯ ꓓꓻ ꓡꓰ ꓝꓲˍ ꓟ ꓟ-ꓘꓳ ꓕꓶ 3 ꓕꓱ 1 ꓝꓲꓸ ꓗꓪ ꓐꓰ 6 ꓝꓲꓸ ꓗꓪ ꓮꓽ ꓟꓬꓹ ꓘꓳꓼ ꓓꓯꓽ ꓝꓲꓸ ꓘꓴꓸ ꓔꓬ ꓟ ꓤ ꓟꓶ ꓤ ꓔꓯ ꓔꓯ ꓓꓻ ꓡꓰ ꓝꓲˍ ꓟ ꓟ-ꓘꓳ ꓕꓶ 13 ꓕꓱ 10 ꓝꓲꓸ ꓗꓪ ꓐꓰ 17 ꓝꓲꓸ꓾ 38 ꓘꓳꓼ ꓗꓳꓸ ꓓꓵ ꓓꓰ ꓐꓶ ꓫꓵꓸ ꓢꓴ ꓔꓯ ꓠꓻ ꓫꓬꓹ ꓒꓬꓽ ꓫꓬꓹ ꓖꓶˍ ꓟ ꓬꓳ-ꓦ ꓕꓶ 5 ꓕꓱ 1 ꓝꓲꓸ ꓗꓪ ꓐꓰ 15 ꓝꓲꓸ꓾ ꓛꓱꓼ ꓟꓳꓸ ꓡ ꓕꓲ ꓠꓬꓲ ꓗꓪ ꓚꓪ ꓡꓰ ꓟꓬ ꓢꓶꓽ ꓟꓽ ꓟꓳꓻˍ ꓟ ꓬꓳ-ꓦ ꓕꓶ 9 ꓕꓱ 1 ꓝꓲꓸ ꓗꓪ ꓐꓰ 14 ꓝꓲꓸ ꓗꓪ ꓕꓱ ꓡꓰ ꓠꓻ ꓫꓬꓹ ꓒꓬꓽ ꓫꓬꓹ ꓖꓶˍ ꓟ ꓔꓯ ꓣꓳꓽ ꓡꓳꓸ ꓟꓳꓻ ꓪ ꓓꓻˍ ꓡꓳ꓿ ꓢꓲ ꓒꓽ ꓬꓰ-ꓢꓴ ꓡꓰ ꓠꓻ ꓫꓬꓹ ꓒꓬꓽ ꓫꓬꓹ ꓖꓶˍ ꓟ ꓠꓬ ꓞꓳ ꓤ ꓔꓯ ꓢꓲ ꓚꓰ ꓢꓷꓸ ꓫꓬꓹ ꓖꓶˍ ꓟ ꓟꓽ ꓥ꓿ ꓬꓲ ꓠꓬ ꓞꓳ ꓫꓵꓽ ꓘꓶꓽˍ ꓟ ꓟꓽ ꓙꓳ꓾ ꓙꓲ-ꓢꓴ ꓞꓳ ꓤ ꓟꓽ ꓙꓲ-ꓢꓴ ꓞꓳ ꓤ ꓕꓱ ꓡꓰ ꓘꓶꓽˍ ꓟ ꓥ ꓟꓲ ꓟꓽ ꓙꓳ꓾ ꓞꓳ ꓙꓳ ꓢꓯꓸ ꓔꓬ ꓚꓱꓹ ꓓꓯꓽ ꓢꓲ ꓞꓳ ꓤ ꓔꓯ ꓘꓶꓽˍ ꓟ ꓥ ꓟꓲ ꓟꓽ ꓙꓳ꓿ ꓦ ꓡꓱ ꓢꓴ ꓟꓽ ꓦ ꓡꓱ ꓢꓴ꓾ ꓙꓲ ꓠꓲꓹ ꓟꓽ ꓙꓳ ꓢꓴ ꓙꓳ ꓢꓴ꓾ ꓐꓶꓽ ꓞꓳ ꓔꓯ ꓥ ꓟꓲ ꓠꓲꓽ ꓔꓯ ꓦ ꓡꓱ ꓔꓬ ꓢꓴ ꓔꓯ ꓥ ꓟꓲ ꓮꓽ ꓙꓵ ꓔꓯ ꓬꓲ ꓠꓬ ꓠꓻ ꓫꓬꓹ ꓒꓬꓽ ꓫꓬꓹ ꓖꓶˍ ꓟ ꓥ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓪꓴ-ꓢ ꓠꓬ ꓪꓴꓽˍ ꓟ ꓫꓱꓸ ꓤ ꓠꓲꓹ ꓙꓳ ꓢꓴ ꓪꓴ-ꓢ ꓥ ꓡꓳ ꓐꓯˍ ꓟ ꓔꓯ ꓢꓷꓸ ꓡꓰ ꓝꓲˍ ꓟ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶˍ ꓟ ꓠꓬ ꓪꓴ-ꓢ ꓔꓯ ꓫꓱꓸ ꓖꓶˍ ꓟ ꓞꓳ ꓤ ꓠꓯꓸꓼ ꓗꓪ ꓟꓬꓽ ꓠꓬꓲ ꓪꓴꓽ ꓡ ꓟꓴ ꓡ ꓠꓹ ꓟ ꓐꓱ ꓶ ꓓꓵꓽ ꓙꓽ ꓢꓷꓸ ꓬꓰˍ ꓟ ꓥ ꓪ꓿ ꓢꓲ ꓒꓽ ꓬꓰ-ꓢꓴ ꓡꓰ ꓟꓸ ꓟꓲ ꓚ ꓟ ꓠꓯꓸꓼ ꓗꓪ ꓬꓲ ꓠꓬ ꓬꓲꓻ ꓙꓬ ꓡꓰ ꓐꓰ ꓞꓳ ꓤ ꓔꓯ ꓢꓯꓸ ꓡꓰ ꓝꓲˍ ꓟ ꓬꓲꓻ ꓢꓯꓸ ꓥ ꓡꓳ꓿ ꓑꓸ ꓑꓸ ꓐꓰ ꓤ ꓪꓳ ꓡꓳꓸ ꓪꓳˍ ꓡꓰ ꓐꓰ ꓢꓯꓼ ꓟꓬ ꓖꓶ ꓢꓴ ꓥ ꓡꓳ꓿ ꓬꓲ ꓠꓬ ꓠꓬꓲ ꓟꓳꓻ ꓓꓴ ꓥ ꓟꓲ ꓥ ꓡꓳ ꓐꓰ ꓬꓳ-ꓦ ꓕꓶ 4 ꓕꓱ 13 ꓝꓲꓸ ꓗꓪ ꓐꓰ 14 ꓝꓲꓸ꓾ ꓬꓳ-ꓦ ꓕꓶ 6 ꓕꓱ 48 ꓝꓲꓸ꓾ ꓬꓳ-ꓦ ꓕꓶ 8 ꓕꓱ 12 ꓝꓲꓸ ꓗꓪ ꓕꓱ ꓡꓱ ꓐꓯ ꓔ ꓡꓳ꓿ ꓢꓲ ꓒꓽ ꓬꓰ-ꓢꓴ ꓠꓬ ꓙꓲˍ ꓟ ꓮ ꓣꓳ ꓡꓳꓸ ꓒ ꓥ ꓡꓳ ꓐꓯˍ ꓟ ꓔꓯ ꓟꓸ ꓖꓶ ꓗꓷꓳ꓿ ꓬꓲ ꓠꓬ ꓞꓳ ꓤ ꓮꓽ ꓙꓵ ꓔꓯ ꓢꓯꓼ ꓟꓬ ꓟꓶ ꓠꓹ ꓟ ꓐꓲ ꓜꓲꓼˍ ꓟ ꓢꓯꓼ ꓟꓬ ꓔꓯ ꓘꓳ ꓣꓴ ꓟꓶ ꓠꓹ ꓟ ꓡ ꓟ ꓥ ꓡꓳ꓿ ꓬꓳ-ꓦ ꓕꓶ 10 ꓕꓱ 10 ꓝꓲꓸ ꓗꓪ ꓕꓱ ꓡꓱ ꓐꓯ ꓔ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲꓽ ꓓꓴ ꓥꓳ꓿ ꓛꓲ ꓡ ꓟ ꓕꓲ ꓫꓵꓽ ꓠꓽ ꓗꓪ ꓢꓸ ꓢꓷꓸ ꓐꓯ ꓟꓸ ꓘꓶꓽ ꓓꓴ ꓥꓳ꓿